ꓮꓽ ꓙꓵ ꓢꓴ ꓕꓲ ꓧꓪꓸ ꓧꓪ ꓠꓬꓲꓸ ꓠꓬꓲ ꓘꓴ ꓢꓳ ꓚ ꓟꓲꓽ ꓗꓪ ꓐꓰ ꓙꓲ-ꓢꓴ ꓢꓲ ꓤ ꓐꓴ ꓙꓵꓻ ꓠꓲꓹ ꓚꓱꓹ ꓐꓱ ꓶ ꓕꓳ ꓶ ꓟꓬ ꓛꓲ ꓐꓳ ꓖꓶ ꓢꓴ ꓢꓲꓽ ꓫꓬ ꓢꓴ ꓔꓳ-ꓟ ꓮ-ꓗꓪ-ꓠꓯ ꓚꓱꓹ ꓔꓯ ꓚ ꓟꓸ ꓖꓶ ꓓꓴ ꓥꓳ꓿ ꓢꓲꓽ ꓫꓬ ꓢꓴ ꓔꓳ-ꓟ ꓮ-ꓗꓪ-ꓠꓯ ꓠꓬ ꓪꓴ-ꓢ ꓟꓸ ꓟꓲ ꓝꓮꓲ ꓙꓵꓻ ꓠꓲꓹ ꓚꓱꓹ ꓕꓳ ꓶ ꓮꓽ ꓟꓬꓹ ꓛꓲ ꓐꓳ ꓖꓶˍ ꓟ ꓪꓴꓸ ꓠꓬꓲ ꓮꓽ ꓘꓶꓸ ꓛꓲ ꓟꓲ ꓓꓴꓽ ꓙꓳ ꓢꓴ ꓢꓲꓽ ꓫꓬ ꓢꓴ ꓕꓲ ꓣꓳ ꓥ ꓡꓳ꓿ ꓬꓲ ꓠꓬ ꓬꓲ ꓢꓯꓸ ꓔꓬ ꓟ ꓕꓲ ꓜꓶꓻ ꓡꓱꓸꓼ ꓗꓪ ꓮꓽ ꓘꓶꓸ ꓛꓲ ꓢꓲꓽ ꓫꓬ ꓢꓴ ꓥ ꓟ ꓡꓰ ꓟꓽ ꓞꓲ ꓪꓴ-ꓢ ꓚꓱꓹ ꓔꓯ ꓮꓽ ꓘꓶꓸ ꓛꓲ ꓢꓷꓸ ꓢꓴ ꓮꓽ ꓘꓶꓸ ꓛꓲ ꓢꓷꓸˍ ꓟ ꓪꓴꓸ ꓠꓬꓲ ꓕꓱ ꓜꓽ ꓙꓵꓼ ꓠꓲ ꓢꓷꓸ ꓠꓲꓹ ꓔꓯ ꓠꓬ ꓪꓴ-ꓢ ꓡꓰ ꓖꓶ ꓔ ꓟ ꓟꓲꓽ ꓥ ꓡꓳ꓿ ꓬꓲ ꓔꓯ ꓠꓬ Angel of the School ꓐꓰ ꓘꓴˍ ꓟ ꓟꓲꓽ ꓥ ꓡꓳ꓿ ꓬꓲ ꓔꓯ AD 1224 ꓘꓳ ꓞꓯ ꓲ-ꓔ-ꓡꓲ ꓗꓴꓷꓼ ꓠꓲ-ꓒ ꓡꓳ ꓒꓱ ꓗꓪ ꓬꓲ ꓔꓯ ꓦꓵꓻ ꓗꓷ ꓟ ꓟꓲꓽ ꓥ ꓡꓳ꓿ ꓬꓲ ꓐꓹ ꓐ ꓠꓬ ꓶꓻ ꓡꓯꓼ ꓬꓲ ꓒ ꓕꓲ ꓣꓳˍ ꓟꓲꓽ ꓥ ꓡꓳ꓿ ꓬꓲ ꓐꓹ ꓐ ꓢꓲ ꓟꓹ ꓟ ꓠꓬ ꓬꓲ ꓔꓯ ꓔꓲ ꓒ ꓒꓬꓱꓼ ꓡ ꓝꓲ ꓠꓲꓹ ꓫꓵˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓬꓲ ꓔꓯ ꓠꓬ ꓢꓲꓽ ꓫꓬ ꓢꓴ ꓐꓯ-ꓠꓯ-ꓓꓰ ꓔꓲ ꓒ ꓜꓴ ꓗꓪ ꓝꓲ ꓩ ꓟ ꓟꓲꓽ ꓥ ꓡꓳ꓿ ꓝꓮꓲ ꓬꓲ ꓐꓹ ꓐ ꓟꓲ ꓠꓯ ꓗꓪ ꓐꓰ ꓧꓪꓽ ꓗꓳ ꓓꓱꓽ ꓡꓳꓹ ꓬꓲ ꓗꓸ ꓠꓯ ꓢꓲꓽ ꓫꓬ ꓢꓴ ꓓꓳ-ꓟꓲ-ꓠꓲ-ꓗꓷ ꓔꓲ ꓒ ꓜꓴ ꓗꓪ ꓐꓰ ꓔꓲ ꓒ ꓕꓲ ꓪꓽ ꓒꓬꓱꓼ ꓡ ꓟ ꓟꓲꓽ ꓥ ꓡꓳ꓿ ꓬꓲ ꓔꓯ ꓬꓲ ꓪꓽ ꓕꓲ ꓦꓲ ꓢꓴ ꓠꓬ ꓕꓱ ꓔꓲ ꓒ ꓜꓴ ꓗꓪ ꓟꓽ ꓙꓲ ꓠꓹ ꓟ ꓐꓱ ꓮꓽ ꓘꓶꓸ ꓛꓲ ꓗꓽ ꓕ ꓥ ꓟꓲ ꓢꓲꓽ ꓫꓬ ꓢꓴ ꓔꓳ-ꓟ ꓮ-ꓗꓪ-ꓠꓯ ꓠꓬ ꓙꓲ ꓡꓰˍ ꓟ ꓟꓲꓽ ꓥ ꓡꓳ꓿ ꓝꓮꓲ ꓢꓲꓽ ꓫꓬ ꓢꓴ ꓔꓳ-ꓟ ꓮ-ꓗꓪ-ꓠꓯ ꓠꓬ ꓔꓲ ꓒ ꓕꓲ ꓪꓽ ꓒꓬꓱꓼ ꓡ ꓗꓸ ꓠꓯ ꓑꓲ-ꓓꓲ ꓗꓴꓷꓼ ꓒꓯ-ꓣꓷ ꓡꓳ ꓒꓱ ꓗꓪ ꓙꓰ ꓢꓲ ꓠꓬꓲ ꓖꓳ ꓕꓲ ꓙꓵꓹ ꓗꓪ ꓟꓲ ꓠꓯ ꓢꓷꓸ ꓠꓲꓹ ꓕꓳ ꓶ ꓮꓽ ꓘꓶꓸ ꓛꓲ ꓓꓻ ꓢꓴ ꓟꓸ ꓒ ꓓꓽ ꓮꓯ-ꓐꓳ ꓬꓰ ꓗꓪ ꓙꓰ ꓢꓲ ꓠꓬꓲ ꓟꓲ ꓠꓯ ꓢꓷꓸ ꓠꓲꓹ ꓕꓳ ꓶ ꓔꓯ ꓢꓳ ꓣꓴ ꓗꓷ ꓟ ꓟꓲꓽ ꓥ ꓡꓳ꓿ ꓖꓳ ꓕꓲ ꓙꓵꓹ ꓗꓪ ꓮꓯ-ꓐꓳ ꓠꓬ ꓟꓲ ꓠꓯ ꓢꓷꓸ ꓠꓲꓹ ꓕꓳ ꓶ ꓔꓯ ꓮꓽ ꓘꓶꓸ ꓛꓲ ꓓꓻ ꓢꓴ ꓓꓻ ꓒ ꓓꓽ ꓕꓲ ꓣꓳˍ ꓟꓲꓽ ꓥ ꓡꓳ꓿ ꓢꓲꓽ ꓫꓬ ꓢꓴ ꓔꓳ-ꓟ ꓮ-ꓗꓪ-ꓠꓯ ꓠꓬ ꓑ-ꓔꓳ ꓟꓴ ꓕꓲ ꓢꓳ ꓦꓲ ꓗꓪ ꓐꓰ ꓟꓲ ꓠꓯ ꓢꓷꓸ ꓠꓲꓹ ꓕꓳ ꓶ ꓔꓯ ꓢꓳ ꓣꓴ ꓔꓬ ꓟ ꓙꓵꓹ ꓕꓯ ꓓꓳ-ꓟꓲ-ꓠꓲ-ꓗꓷ ꓔꓲ ꓒ ꓜꓴ ꓗꓪ ꓐꓰ ꓔꓲ ꓒ ꓐꓴˍ ꓐꓰ ꓬꓲ ꓛꓳꓽ ꓒꓯꓹ ꓮꓽ ꓟꓬꓹ ꓛꓲ ꓒꓬꓱꓼ ꓡ ꓟ ꓟꓲꓽ ꓥ ꓡꓳ꓿ ꓖꓳ ꓗꓸ ꓠꓯ 1261 ꓘꓳ ꓕꓯ ꓓꓳ-ꓟꓲ-ꓠꓲ-ꓗꓷ ꓔꓲ ꓒ ꓜꓴ ꓗꓪ ꓓꓴꓽ ꓡꓰˍ ꓟ ꓟꓲꓽ ꓥ ꓡꓳ꓿ ꓢꓲꓽ ꓫꓬ ꓢꓴ ꓔꓳ-ꓟ ꓮ-ꓗꓪ-ꓠꓯ ꓠꓬ ꓟꓲ ꓠꓯ ꓢꓷꓸ ꓠꓲꓹ ꓙꓵꓽ ꓪꓴꓸ ꓛꓴꓽ ꓟꓬꓹ ꓛꓲ ꓘꓳ ꓣꓴ ꓟꓶ ꓢꓴ ꓢꓲꓽ ꓫꓬ ꓢꓴ ꓕꓲ ꓣꓳ ꓥ ꓡꓳ꓿ ꓝꓮꓲ ꓬꓲ ꓠꓬ ꓡꓳ ꓒꓱ ꓓꓽ ꓟꓴ ꓕꓲ ꓢꓳ ꓦꓲ ꓮꓽ ꓟꓬꓹ ꓗꓪ ꓥ ꓟꓲ ꓟꓲ ꓠꓯ ꓢꓷꓸ ꓠꓲꓹ ꓕꓳ ꓶ ꓔꓯ ꓢꓳ ꓤ ꓐꓴ ꓮꓽ ꓟꓬꓹ ꓔꓯ ꓟꓸ ꓖꓶ ꓢꓴ ꓟꓸ ꓒ ꓓꓽ ꓕꓲ ꓪꓽˍ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓔꓯ ꓠꓬ ꓓꓲ-ꓳ-ꓡꓳ-ꓙꓲ ꓪꓴ-ꓢ ꓚꓱꓹ ꓢꓷꓸ ꓠꓲꓹ ꓗꓪ ꓮꓽ ꓘꓶꓸ ꓛꓲ ꓓꓻ ꓢꓴ ꓔꓲ ꓒ ꓕꓲ ꓪꓽˍ ꓟꓲ ꓥ ꓡꓳ꓿ ꓢꓲꓽ ꓢꓲꓽ ꓫꓬ ꓢꓴ ꓔꓳ-ꓟ-ꓢꓲ ꓮ-ꓗꓪ-ꓠꓯ-ꓢꓲ ꓠꓬ ꓔꓲ ꓒ ꓕꓲ ꓪꓽ ꓒꓬꓱꓼ ꓡ ꓗꓸ ꓠꓯ ꓒꓯꓹ-ꓣꓲ ꓡꓳ ꓒꓱˍ ꓐꓰ ꓣꓳ-ꓟ ꓡꓳ ꓒꓱ ꓓꓽ ꓟꓬ ꓗꓪ ꓟꓲ ꓠꓯ ꓢꓷꓸ ꓠꓲꓹ ꓕꓳ ꓶˍ ꓐꓰ ꓪꓴ-ꓢ ꓚꓱꓹ ꓢꓷꓸ ꓠꓲꓹ ꓓꓲ-ꓳ-ꓡꓳ-ꓙꓲ ꓔꓯ ꓢꓷꓸ ꓠꓲꓹ ꓔꓯ ꓟꓸ ꓖꓶ ꓗꓷ ꓟ ꓟꓲꓽ ꓥ ꓡꓳ꓿ AD 1761 ꓘꓳꓼ ꓕꓲ ꓗꓳꓹ ꓕꓲ ꓙꓵꓹ ꓗꓪ ꓗ-ꓕꓳ-ꓡꓲ ꓘꓳ ꓣꓴ ꓢꓴ ꓔꓯ ꓧꓳꓽ ꓪꓴꓸ ꓟꓴ ꓢꓴ ꓔꓲ ꓒ ꓪꓸ ꓔꓲ ꓮ-ꓐ ꓥꓪꓽ ꓠꓬ ꓣꓳ-ꓟ ꓗꓴꓷꓼ ꓗꓪ ꓘꓴꓻ ꓗꓷ ꓟ ꓟꓲꓽ ꓥ ꓡꓳ꓿ ꓢꓲꓽ ꓫꓬ ꓢꓴ ꓔꓳ-ꓟ-ꓢꓲ ꓮ-ꓗꓪ-ꓠꓯ-ꓢꓲ ꓔꓯ ꓔꓲ ꓒ ꓪꓸ ꓔꓲ ꓔꓯ ꓢꓷꓸ ꓠꓲꓹ ꓖꓶ ꓠꓹ ꓟ ꓐꓱ ꓢ ꓘꓳꓼ ꓟꓲꓽ ꓬꓰ ꓠꓹ ꓟ ꓐꓱ ꓐꓯ ꓗꓷ ꓟ ꓟꓲꓽ ꓥ ꓡꓳ꓿ ꓖꓳ ꓕꓲ ꓙꓵꓹ ꓗꓪ ꓬꓲ ꓠꓬ ꓢꓲ ꓒꓽ ꓬꓰ-ꓢꓴ ꓬꓲ ꓫꓵꓹ ꓧꓪꓽ ꓥ ꓟ ꓟꓲ ꓢ ꓞꓴ ꓔꓲꓸˍ ꓟ ꓚꓱꓹˍ ꓐꓰ ꓢꓲ ꓒꓽ ꓬꓰ-ꓢꓴ ꓧꓪꓽ ꓖꓳ ꓓꓱ ꓥ ꓟ ꓢꓲꓽ ꓫꓬ ꓑ ꓑ ꓠꓬ ꓮ ꓡꓲ ꓐꓰ ꓢꓲ ꓒꓽ ꓬꓰ-ꓢꓴ ꓬꓲ ꓫꓵꓽˍ ꓐꓰ ꓬꓲ ꓧꓪꓽ ꓚꓵ ꓥ ꓟ ꓔꓯ ꓕꓳ ꓶ ꓗꓪ ꓐꓳ ꓗꓷ ꓟ ꓟꓲꓽ ꓥ ꓡꓳ꓿ ꓝꓮꓲ-ꓡꓲ ꓓꓳ ꓟꓳꓸ ꓟꓴꓽ ꓖꓪꓽ ꓟꓬꓹ ꓔꓯ ꓥ ꓟꓲ ꓐꓳ ꓗꓷ ꓟ ꓟꓲꓽ ꓥ ꓡꓳ꓿ ꓬꓲ ꓠꓬ AD 1271 ꓘꓳꓼ ꓕꓯ ꓢꓲ ꓒꓽ ꓠꓯꓸꓼ ꓗꓪ ꓬꓲꓼ ꓟꓶ ꓡꓰˍ ꓟ ꓟꓲꓽ ꓥ ꓡꓳ꓿ ꓢꓲꓽ ꓫꓬ ꓢꓴ ꓔꓳ-ꓟ-ꓢꓲ ꓮ-ꓗꓪ-ꓠꓯ-ꓢꓲ ꓠꓬ ꓙꓵꓻ ꓠꓲꓹ ꓚꓱꓹ ꓔꓯ ꓟꓳꓸ ꓕꓳ ꓶ ꓟꓬꓹ ꓑꓶ ꓐꓳ ꓗꓷ ꓟ ꓟꓲꓽ ꓥ ꓡꓳ꓿ ꓕꓱ ꓗꓪ ꓐꓰ ꓟꓽ ꓔꓱꓹ ꓟꓽ ꓙꓳˍ ꓟ ꓙꓵꓻ ꓠꓲꓹ ꓚꓱꓹ ꓔꓯ ꓗꓽ ꓕ ꓠꓹ ꓟ ꓐꓱ ꓕꓳ ꓶ ꓟꓬꓹ ꓔꓯ ꓥ ꓟꓲ ꓐꓳ ꓗꓷ ꓟ ꓟꓲꓽ ꓥ ꓡꓳ꓿ ꓖꓳ ꓟ ꓡꓰ ꓟꓽ ꓞꓲ ꓗ-ꓕꓳ-ꓡꓲ ꓘꓳ ꓣꓴ ꓢꓴ ꓠꓯꓸꓼ ꓗꓪ ꓮ ꓡꓲ ꓐꓰ ꓙꓵꓻ ꓠꓲꓹ ꓔꓯ ꓗꓽ ꓕ ꓠꓹ ꓟ ꓐꓰ ꓪꓴ-ꓢ ꓚꓱꓹ ꓢꓷꓸ ꓠꓲ ꓓꓲ-ꓳ-ꓡꓳ-ꓙꓲ ꓕꓳ ꓶ ꓑꓶ ꓢꓴ-ꓟ ꓢꓯꓼ-ꓕ-ꓣ ꓙꓽ-ꓔꓯ ꓟꓬ ꓟ ꓕꓳ ꓶ ꓔꓯ ꓥ ꓟꓲ ꓐꓳ ꓗꓷ ꓟ ꓟꓲꓽ ꓥ ꓡꓳ꓿ ꓕꓱ ꓕꓳ ꓶ ꓠꓬ ꓮꓽ ꓘꓶꓸ ꓛꓲ ꓟꓲ ꓓꓳꓽ ꓙꓳˍ ꓟ ꓟꓲꓽ ꓥ ꓡꓳ꓿ ꓘꓴ ꓢꓴ ꓠꓯꓸꓼ ꓗꓪ ꓙꓵꓻ ꓠꓲꓹ ꓚꓱꓹ ꓔꓯ ꓟꓳꓸ ꓢ ꓕꓱ ꓗꓪ ꓐꓰ ꓕꓳ ꓶ ꓐꓳ ꓗꓷ ꓟ ꓟꓲꓽ ꓥ ꓡꓳ꓿ ꓢꓴ-ꓟ ꓓꓲ-ꓳ-ꓡꓳ-ꓙꓲ ꓕꓳ ꓶ ꓑꓶ ꓥ ꓟꓲ ꓕꓲ ꓑꓶˍ ꓟꓲꓽ ꓥ ꓡꓳ꓿ ꓓꓴꓽ ꓙꓽ ꓢꓴ ꓮꓽ ꓠꓬꓲ ꓓꓴ ꓢꓷꓸ ꓠꓲ ꓩꓲ-ꓡꓳ-ꓢꓳ-ꓩꓲ ꓝꓮꓲ ꓪꓴ-ꓢ ꓚꓱꓹ ꓔꓯ ꓟꓳꓸ ꓓꓲ-ꓳ-ꓡꓳ-ꓙꓲ ꓢꓷꓸ ꓠꓲ ꓮꓽ ꓟꓬꓹ ꓔꓯ ꓥ ꓟꓲ ꓐꓳ ꓗꓷ ꓟ ꓟꓲꓽ ꓥ ꓡꓳ꓿ ꓢꓲꓽ ꓫꓬ ꓢꓴ ꓔꓳ-ꓟ-ꓢꓲ ꓠꓬ ꓮ ꓕꓯ ꓥ ꓟꓲ ꓪꓽ ꓘꓴ ꓢꓲ ꓠꓲ ꓬꓲ ꓙꓲ ꓖꓴ ꓢꓴ ꓢꓲꓽ ꓫꓬ ꓢꓴ ꓕꓲ ꓣꓳ ꓥ ꓡꓳ꓿ ꓬꓲ ꓡꓲ ꓛꓬ ꓕꓱ ꓗꓷ ꓟ ꓠꓬ ꓢꓲꓽ ꓫꓬ ꓕꓳ ꓶ ꓔꓯ ꓪꓴꓸ ꓢꓲ ꓠꓬꓲ ꓝꓮꓲ ꓡꓯꓼ ꓐꓳ ꓔꓶꓸ ꓓꓴ ꓔꓯ ꓡꓳꓸ ꓢꓲ ꓠꓬꓲ ꓛꓳꓽ ꓢꓲ ꓠꓬꓲ ꓓꓴꓽ ꓙꓽ ꓢꓴ ꓮꓽ ꓠꓬ ꓕꓯ ꓪꓴ-ꓢ ꓚꓱꓹ ꓢꓷꓸ ꓠꓲ ꓮꓽ ꓟꓬꓹ ꓔꓯ ꓐꓳ ꓐ ꓡ ꓠꓹ ꓟ ꓐꓱ ꓶ ꓜꓽ ꓙꓲꓽ ꓠꓲ ꓢꓷꓸ ꓠꓲ ꓣꓱꓽ ꓙꓲꓽ ꓖꓶ ꓡ ꓟ ꓥ ꓡꓳ ꓐꓰ ꓢꓲꓽ ꓫꓬ ꓢꓴ ꓔꓳ-ꓟ-ꓢꓲ ꓮ-ꓗꓪ-ꓠꓯ-ꓢꓲ ꓐꓯ ꓔ ꓟ ꓐꓯ ꓘꓶꓽ ꓙꓳˍ ꓟ ꓟꓲꓽ ꓥ ꓡꓳ꓿ ꓚ ꓟꓲꓽ ꓕꓳ ꓶ ꓗꓪ ꓢꓲ ꓒꓽ ꓬꓰ-ꓢꓴ ꓡꓰ ꓢꓲꓽ ꓫꓬ ꓢꓴ ꓔꓳ-ꓟ-ꓢꓲ ꓮ-ꓗꓪ-ꓠꓯ-ꓢꓲ ꓔꓯ ꓥꓪ ꓚꓱꓹ ꓮꓽ ꓟꓬꓹ ꓔꓯ ꓕꓳ ꓶ ꓗꓪ ꓐꓳ ꓗꓷ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓔꓳ-ꓟ-ꓢꓲ ꓳ꓾ ꓠꓴ ꓠꓬ ꓮꓸ ꓫꓵ ꓡꓯꓼ ꓫꓴ ꓔꓯ ꓥꓪ ꓠꓯꓸꓼ ꓗꓪ ꓐꓰ ꓓꓰꓽ ꓠꓲꓹ ꓫꓸ ꓡ ꓐꓰ ꓢꓲ ꓒꓽ ꓬꓰ-ꓢꓴ ꓙꓲ-ꓢꓴ ꓡꓰ ꓢꓲꓽ ꓫꓬ ꓢꓴ ꓔꓳ-ꓟ-ꓢꓲ ꓮ-ꓗꓪ-ꓠꓯ-ꓢꓲ ꓔꓯ ꓠ ꓠꓬꓲˍ ꓟ ꓙꓳ ꓕꓯ ꓢꓲ ꓒꓽ ꓳ꓾ ꓠꓴ ꓔꓯ ꓡꓰ ꓠꓲꓹ ꓫꓵˍ ꓡꓳ꓿ ꓠꓱꓸ ꓐꓯꓼ ꓮꓸ ꓫꓵ ꓡꓯꓼ ꓫꓴ ꓥ ꓟꓲ ꓥꓪ ꓟꓽ ꓠꓲꓹ ꓫꓵ ꓐꓰ ꓐꓯ ꓗꓷ ꓟ ꓫꓸ ꓕꓱ ꓘꓶꓽ ꓙꓳˍ ꓡꓳ ꓐꓰ ꓚ ꓟꓲꓽ ꓗꓪ ꓙꓳˍ ꓟ ꓟꓲꓽ ꓥ ꓡꓳ꓿ AD 1923 ꓘꓳꓼ ꓕꓯ ꓔꓲ ꓒ ꓪ ꓔꓲ ꓑ-ꓬ-ꓢꓲ ꓕꓲ ꓠꓬ ꓗ-ꓕꓳ-ꓡꓲ ꓘꓳ ꓣꓴ ꓞꓳ ꓠꓯꓸꓼ ꓗꓪ ꓪꓴ-ꓢ ꓚꓱꓹ ꓔꓯ ꓮꓽ ꓘꓶꓸ ꓛꓲ ꓢꓷꓸ ꓢꓴ ꓓꓲ-ꓳ-ꓡꓳ-ꓙꓲ ꓔꓯ ꓮꓽ ꓘꓶꓸ ꓛꓲ ꓢꓷꓸ ꓢꓴ ꓐꓰ ꓟꓲ ꓓꓳꓽ ꓖꓶ ꓒꓴꓽ ꓗꓹ ꓬꓰˍ ꓟ ꓟꓲꓽ ꓥ ꓡꓳ꓿ ꓬꓲ ꓡꓲꓽ ꓐꓳ ꓔ ꓟ ꓬꓲ ꓡꓲꓽ ꓫꓬꓹ ꓔ ꓟ ꓕꓳ ꓶ ꓔꓯ ꓠꓬ ꓠꓬꓲꓸ ꓠꓬꓲ ꓗꓪ ꓛꓲ ꓗ-ꓕꓳ-ꓡꓲ ꓘꓳ ꓣꓴ ꓞꓳ ꓠꓯꓸꓼ ꓗꓪ ꓣꓱꓽ ꓔꓬ ꓟ ꓟꓲꓽ ꓥ ꓡꓳ꓿ ꓢꓲꓽ ꓫꓬ ꓢꓴ ꓔꓳ-ꓟ ꓮ ꓗꓪ ꓠꓯ ꓢꓲ ꓠꓬ ꓟꓲ ꓠꓲ ꓢꓷꓸ ꓠꓲ ꓐꓰ ꓪꓴ-ꓢ ꓚꓱꓹ ꓥ ꓟ ꓓꓲ-ꓳ-ꓡꓳ-ꓙꓲ ꓢꓷꓸ ꓠꓲ ꓔꓯ ꓥ ꓟꓲ ꓮꓽ ꓘꓶꓸ ꓛꓲ ꓢꓷꓸ ꓢꓴ ꓮꓽ ꓘꓶꓸ ꓛꓲ ꓓꓻ ꓢꓴ ꓢꓲꓽ ꓫꓬ ꓢꓴ ꓕꓲ ꓣꓳ ꓟꓲ ꓥ ꓡꓳ꓿ ꓠꓸ ꓡꓳꓸ ꓘꓳ ꓖꓶ ꓡ ꓢꓴ